ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓰ ꓢꓴ ꓢꓰꓽ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓪ ꓟꓶ ꓠꓹ ꓟ ꓠꓬ ꓪꓴ-ꓢ ꓶꓼ ꓓꓳ ꓫꓱꓹ ꓓꓳ ꓠꓬꓲꓸ ꓓꓳ ꓙꓳ ꓢꓴ ꓐꓴ ꓚꓱꓹ ꓢꓲ ꓙ ꓟꓳ ꓙ ꓚꓱꓹ ꓐꓰ ꓟꓴꓽ ꓗꓪ ꓡꓰ ꓫꓱꓹ ꓔꓯ ꓣꓳ ꓐꓴ ꓠ ꓠꓹ ꓪ ꓓꓴ ꓥꓳ꓿ ꓓ ꓪꓴꓸ ꓠꓬ ꓕꓲ ꓒ ꓙꓳ ꓢꓲ ꓛꓳ ꓔ ꓗꓪ ꓐꓰ ꓚ ꓟꓹ ꓖꓶ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓘꓳ ꓣꓴ ꓢꓲ ꓦ ꓢꓯꓼ ꓪ ꓣꓳ ꓓꓰ ꓡꓯ꓿ ꓧꓪ ꓧꓪ ꓬꓲꓼ ꓤ ꓠꓬꓲ ꓤ ꓐꓴ ꓕꓲ ꓫꓵꓽ ꓫꓵꓽ ꓔꓯ ꓣꓳ ꓜꓳ ꓒꓲꓸ ꓕꓯ ꓮꓸ ꓫꓵ ꓬꓲꓻ ꓗꓪ ꓡ ꓟꓬꓽ ꓐꓱ ꓠꓬ ꓗ ꓘꓶꓽ ꓚꓵꓸ ꓔ ꓢꓲ ꓑꓬ ꓗꓪ ꓡꓳ꓿ ꓕꓲ ꓫꓵꓽ ꓫꓵꓽ ꓣꓳ ꓔꓯ ꓕꓲ ꓡ ꓟ ꓕꓳ ꓡ ꓟ ꓜꓳꓻ ꓕꓯ ꓣꓳ ꓠꓬ ꓔꓷꓹ ꓡꓳ꓿ ꓟꓽ ꓔꓷꓹ ꓠꓬ ꓗ ꓘꓶꓽ ꓗꓸ ꓢꓲ ꓚꓵꓸ ꓢꓲ ꓠꓬꓲ ꓮꓽ ꓠꓯꓸ ꓠꓯꓸ ꓘꓶꓽ ꓗꓪ ꓑꓬ ꓔꓬ ꓗꓪ ꓡꓳ꓿ ꓕꓱ ꓟ ꓠꓬ ꓞꓳ ꓤ ꓐꓴ ꓬꓲ ꓫꓱꓹ ꓕꓲ ꓟ ꓥ ꓡꓳ꓿ ꓢꓸ ꓠꓯ ꓢꓲꓽ ꓫꓬ ꓕꓳ ꓶ ꓗꓪ ꓥ ꓟꓲ ꓝꓲ ꓓꓴ ꓐꓴ ꓠꓬ ꓬꓲ ꓪꓽ ꓔꓯ ꓬꓴ-ꓓ ꓡ ꓞꓳ ꓐꓴ ꓟꓯꓼ ꓐꓴ ꓫꓵꓼ ꓡ ꓟ ꓜꓳꓻ ꓟ ꓑꓶꓸ ꓓꓴ ꓗ ꓘꓶꓽ ꓚꓵꓸ ꓔ ꓢꓴ ꓔꓬ ꓟ ꓚꓱꓹ ꓔꓯ ꓣꓳ ꓠ ꓠꓹ ꓪ ꓡꓳ꓿ ꓬꓲ ꓪꓽ ꓔꓯ ꓢꓲ ꓒꓽ ꓬꓰ-ꓢꓴ ꓮ ꓡꓲ ꓐꓰ ꓫꓬꓼ ꓖꓶˍ ꓟ ꓬꓲ ꓪꓽ ꓠꓬ ꓢꓲ ꓒꓽ ꓬꓰ-ꓢꓴ ꓐꓱ ꓶ ꓮ ꓡꓲ ꓐꓰ ꓦꓰꓼ ꓞꓹ ꓔꓴ ꓡ ꓟ ꓔꓯ ꓣꓳ ꓠ ꓠꓹ ꓪ ꓓꓴ ꓥꓳ꓿ ꓬꓳ-ꓦ ꓕꓳ ꓶ 20 ꓕꓱ 19 ꓝꓲ ꓗꓪ ꓐꓰ 29 ꓝꓲ ꓗꓪ ꓞꓲ ꓠ ꓠꓹ ꓓꓴ ꓥ ꓡꓳ꓿ ꓣꓳ ꓟꓸ ꓟꓲ ꓔꓲ ꓔꓳꓹ ꓤ ꓠ ꓠꓹ ꓓꓴ ꓬꓰ ꓡꓯ꓿ ꓬꓳ-ꓦ ꓕꓳ ꓶ 20 ꓕꓱ 19 ꓝꓲ ꓗꓪ ꓐꓰ 23 ꓝꓲ ꓗꓪ ꓞꓲ ꓵ ꓟ ꓖꓶ ꓥꓳ꓿ ꓫꓵꓽ ꓠꓬꓲ ꓟ ꓬꓲ ꓪꓴꓸ ꓕꓲ ꓠꓬꓲ ꓟꓶꓼ ꓘꓶꓽ ꓝꓲꓸ ꓗꓪ ꓞꓳ ꓒꓯꓹ ꓐꓴ ꓠꓬ ꓬꓴ-ꓓ ꓡ ꓞꓳ ꓔꓯ ꓜꓳꓺ ꓠꓬꓲ ꓗ ꓘꓶꓽ ꓢꓳ ꓔ ꓢꓲ ꓔꓬ ꓕꓯ ꓬꓰ-ꓢꓴ ꓠꓬ ꓬꓲ ꓪꓽ ꓗꓳ ꓡꓳ ꓗꓪ ꓦꓰꓼ ꓡ ꓢꓲ ꓠꓴ ꓪꓽ ꓢꓲ ꓡꓲ ꓟ ꓟꓶ ꓝꓲ ꓐꓯ ꓡꓳ꓿ ꓬꓲ ꓕꓱ ꓡꓱ ꓐꓯ ꓗꓷ ꓠꓬ ꓬꓲ ꓡꓯꓼ ꓒꓯꓹ ꓐꓰ ꓬꓲ ꓜꓳꓽ ꓐꓬ ꓬꓲ ꓪꓽ ꓔꓯ ꓟꓳꓸ ꓖꓶˍ ꓡꓳ꓿ ꓞꓳ ꓒꓯꓹ ꓐꓴ ꓠꓬ ꓢꓲ ꓒꓽ ꓔꓯ ꓟꓳꓻ ꓗꓷ ꓠꓬꓲ ꓮꓽ ꓘꓶꓸ ꓗ ꓞꓲꓽˍ ꓡꓳ꓿ ꓬꓰ-ꓢꓴ ꓡꓰ ꓝꓮꓲ ꓬꓲ ꓪꓽ ꓔꓯ ꓠꓴ ꓪꓽ ꓢꓲ ꓡꓲ ꓟ ꓟꓶ ꓝꓲ ꓐꓹ ꓐ ꓡꓰ ꓥꓪ ꓔꓯ ꓝꓲ ꓩꓴ ꓡ ꓟ ꓡꓰ ꓐꓰ ꓥꓪ ꓟꓬꓱꓽ ꓠꓴ ꓪꓽ ꓔꓯ ꓝꓲ ꓩꓴ ꓗꓷ ꓥꓳ ꓐꓯ ꓡꓳ꓿ ꓠꓬꓲ ꓕꓱ ꓡꓱ ꓐꓯ ꓗꓷ ꓠꓬ ꓬꓲ ꓪꓽ ꓔꓯ ꓫꓬꓼ ꓦ ꓧꓳꓽ ꓖꓶ ꓢꓲ ꓢꓲꓽ ꓫꓬ ꓟ ꓦ ꓠꓴ ꓪꓽ ꓟꓶ ꓝꓲ꓿ ꓠꓴ ꓪꓽ ꓡꓰ ꓮꓽ ꓟ ꓔꓯ ꓝꓴꓲ ꓖꓽ ꓖꓶˍ ꓠꓬ ꓬꓲ ꓝꓴꓲ ꓫꓬꓻ ꓡꓰˍ ꓥꓳ꓿ ꓠꓴ ꓪꓽ ꓡꓰ ꓮꓽ ꓟ ꓝꓴꓲ ꓚꓰꓹ ꓔ ꓠꓬ ꓬꓲ ꓝꓴꓲ ꓟꓯꓻ ꓞꓹ ꓥꓳ ꓐꓯ ꓡꓳ꓿ ꓬꓲꓼ ꓤ ꓠꓬꓲ ꓤ ꓐꓴ ꓝꓲ ꓓꓴ ꓐꓴ ꓠꓬ ꓬꓴ-ꓓ ꓡ ꓞꓳ ꓐꓴ ꓔꓯ ꓮꓽ ꓘꓶꓸ ꓜꓳ ꓢꓲ ꓠꓬꓲ ꓗ ꓘꓶꓽ ꓚꓵꓸ ꓢꓲ ꓠꓬꓲ ꓔꓬ ꓖꓴˍ ꓡꓳ꓿ ꓛꓴꓽ ꓛꓴꓽ ꓶꓻ ꓶꓻ ꓙ ꓠꓬꓲ ꓪꓴꓻ ꓪꓴ ꓡꓰ ꓐꓰ ꓗ ꓘꓶꓽ ꓚꓵꓸ ꓔ ꓢꓲ ꓠꓬꓲ ꓑꓬ ꓔꓬ ꓖꓴˍ ꓡꓳ꓿ ꓫꓬꓼ ꓟꓽ ꓦ ꓦ ꓟꓽ ꓠꓳꓸ ꓠꓳꓸ ꓟꓽ ꓠꓸ ꓟꓲ ꓟꓲ ꓐꓰ ꓔꓬ ꓖꓴˍ ꓡꓳ꓿ ꓖꓳ ꓟ ꓠꓬꓲꓽ ꓗꓴꓸ ꓝꓲꓸ ꓗꓪ ꓢꓲ ꓒꓽ ꓬꓰ-ꓢꓴ ꓠꓬ ꓬꓲ ꓪꓽ ꓗꓳ ꓡꓳ ꓗꓪ ꓬꓯꓼ ꓡ ꓡꓳ ꓐꓰ ꓣꓳ ꓡꓳꓸ ꓟꓳˍ ꓡꓳ꓿ ꓬꓲ ꓪꓽ ꓠꓬ ꓢꓲ ꓒꓽ ꓬꓰ-ꓢꓴ ꓔꓯ ꓚꓵꓸ ꓔ ꓟꓽ ꓐ ꓡ꓿ ꓮ ꓡꓲ ꓐꓰ ꓗ ꓘꓶꓽ ꓕꓶꓻ ꓕꓶꓻ ꓞꓹ ꓞꓹ ꓡꓰ ꓚꓵꓸ ꓔ ꓥ ꓟꓲ ꓢꓲ ꓒꓽ ꓬꓰ-ꓢꓴ ꓠꓬ ꓬꓲ ꓪꓽ ꓗꓳ ꓡꓳ ꓗꓪ ꓬꓯꓼ ꓛꓲ ꓐ ꓡ ꓡꓳ꓿ ꓕꓱ ꓟ ꓗꓪ ꓐꓰ ꓣꓳ ꓔꓯ ꓬꓲ ꓪꓴꓸ ꓕꓲ ꓟ ꓢꓷꓸ ꓝꓲ ꓠꓲꓹ ꓫꓵˍ ꓟ ꓠꓬ ꓣꓳ ꓥ ꓟꓲ ꓙꓳˍ ꓕꓯ ꓠꓬ ꓗ ꓘꓶꓽ ꓟ ꓗꓽ ꓚꓵꓸ ꓢꓲ ꓠꓬꓲ ꓬꓲ ꓘꓳꓽ ꓠꓯꓸꓼ ꓗꓪ ꓑꓬ ꓔꓬ ꓗꓪ ꓡꓳ꓿ ꓮꓸ ꓫꓵ ꓔꓯ ꓙꓳ ꓢꓲ ꓠꓬꓲ ꓮ ꓡꓲ ꓐꓰ ꓚꓵꓸ ꓡ ꓣꓳ ꓠꓲꓹ ꓟ ꓠꓻ ꓡꓰˍ ꓕꓯ ꓣꓳ ꓠꓲꓹ ꓟ ꓕꓱ ꓟ ꓬꓲ ꓫꓵꓽ ꓓꓳ ꓡ ꓕꓯ ꓣꓳ ꓠꓬ ꓫꓵꓻ ꓙꓳ ꓙꓳˍ ꓕꓯ ꓢꓴ ꓡꓰ ꓣꓳ ꓔꓯ ꓗꓸ ꓧꓪ ꓡ ꓟ ꓢꓴ ꓡꓰ ꓣꓳ ꓔꓯ ꓬꓲ ꓧꓹ ꓬꓲ ꓜꓲꓻ ꓟ ꓟꓽ ꓟꓳꓻ ꓕꓯ ꓣꓳ ꓠꓬ ꓠꓲꓹ ꓟ ꓗ ꓘꓶꓽ ꓚꓵꓸ ꓢꓲ ꓠꓬꓲ ꓔꓬ ꓗꓪ ꓡꓳ꓿ ꓣꓳ ꓜꓲꓻ ꓟ ꓬꓰˍ ꓥ ꓟꓲ ꓢꓴ ꓜꓲꓻ ꓟ ꓟꓽ ꓟꓳꓻ ꓕꓯ ꓣꓳ ꓠꓬ ꓫꓱꓸ ꓤ ꓠꓲꓹ ꓗꓪ ꓐꓰ ꓢ ꓪ ꓕꓱˍ ꓥ ꓟꓲ ꓢꓴ ꓡꓰ ꓣꓳ ꓔꓯ ꓞꓳ ꓙꓳ ꓘꓶꓽ ꓗꓪ ꓐꓰ ꓢ ꓪ ꓕꓱ ꓡ ꓕꓯ ꓢ ꓪ ꓕꓱ ꓡ ꓕꓯ ꓣꓳ ꓠꓬ ꓠꓲꓹ ꓟ ꓗ ꓘꓶꓽ ꓚꓵꓸ ꓗꓪ ꓡꓳ꓿ ꓕꓱ ꓟ ꓡꓰ ꓟꓽ ꓞꓲ ꓣꓳ ꓧꓶꓸ ꓕꓯ ꓘꓴ ꓜꓲ ꓞꓳ ꓐꓱ ꓶ ꓞꓳ ꓫꓱꓽ ꓐꓱ ꓶ ꓥ ꓠꓬ ꓦꓲ ꓘꓴꓽ ꓐꓱ ꓶ ꓮꓽ ꓗꓶꓸ ꓫꓬꓼ ꓕꓵꓼ ꓔꓬ ꓢꓴ ꓕꓲ ꓣꓳ ꓥ ꓟꓲ ꓕꓲ ꓣꓳ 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 ꓔꓯ ꓐꓯ ꓖꓶ ꓕꓯ ꓢꓴ ꓡꓰ ꓣꓳ ꓔꓯ ꓫꓵꓼ ꓗꓷ ꓠꓹ ꓟ ꓙꓽ ꓖꓶˍ ꓕꓯ ꓣꓳ ꓠꓬ ꓮ ꓡꓲ ꓥ ꓟꓲ ꓡꓯꓼ ꓫꓵ ꓟꓬꓱꓽ ꓕꓱ ꓟ ꓔꓯ ꓬꓰ ꓟꓽ ꓐ ꓡꓳ꓿ ꓣꓳ ꓠꓬ ꓠꓲꓹ ꓟ ꓗ ꓘꓶꓽ ꓚꓵꓸ ꓢꓲ ꓠꓬꓲ ꓟꓽ ꓪꓴꓸ ꓔꓬ ꓙꓰˍ ꓥꓳ꓿ ꓮ ꓡꓲ ꓥ ꓫꓵꓸ ꓥ ꓣꓳ ꓠꓬ ꓮ ꓡꓲ ꓟ ꓔꓯ ꓥ ꓟꓲ ꓬꓲꓼ ꓤ ꓠꓲꓹ ꓟꓽ ꓫꓵꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓠꓲꓹ ꓟ ꓕꓱ ꓡꓱ ꓫꓱꓽ ꓗꓪ ꓐꓰ ꓠꓬꓲꓸ ꓞꓹ ꓟ ꓙꓳˍ ꓠꓬ ꓢꓲ ꓒꓽ ꓬꓰ-ꓢꓴ ꓠꓬ ꓠꓬꓲꓸ ꓠꓬꓲ ꓣꓳ ꓠꓲꓹ ꓟ ꓠꓯꓸ ꓘꓴꓽ ꓗꓪ ꓬꓯꓼ ꓡ ꓡꓳ꓿ ꓠꓴ ꓙꓳ ꓛꓳꓽ ꓔꓬ ꓟ ꓬꓲ ꓢꓷꓸˍ ꓡꓳ꓿ ꓠꓲꓹ ꓢꓸ ꓟꓬ ꓢꓸ ꓓꓴ ꓗꓪ ꓐꓰ ꓠꓴ ꓔꓯ ꓠꓬꓲꓸ ꓞꓹ ꓓꓻ ꓟ ꓬꓲ ꓢꓷꓸˍ ꓡꓳ꓿ ꓬꓲ ꓔꓯ ꓠꓬ ꓮ ꓡꓲ ꓫꓵꓽ ꓠꓲꓹ ꓢꓸ ꓟꓬ ꓢꓸ ꓓꓴ ꓮ ꓡꓲ ꓫꓵꓽ ꓘꓶꓻ ꓡꓶꓽ ꓗꓽ ꓓꓴ ꓥ ꓟꓲ ꓗꓽ ꓕ ꓟꓽ ꓐ ꓡ꓿ ꓬꓲ ꓠꓬꓲ ꓬꓲ ꓠꓬ ꓬꓯꓼ ꓡ ꓢꓲ ꓠꓴ ꓠꓲꓹ ꓟ ꓠꓯꓸ ꓘꓴꓽ ꓗꓪ ꓢꓲ ꓡꓲ ꓟ ꓙꓳ ꓝꓲ ꓐꓰ ꓐꓯ ꓖꓶ ꓔꓬ ꓡꓳ꓿ ꓬꓲꓼ ꓤ ꓠꓬꓲ ꓤ ꓐꓴꓳ꓾ ꓣꓳ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓡꓯ꓿ ꓣꓳ ꓠꓯꓸ ꓘꓴꓽ ꓗꓪ ꓮ ꓡꓲ ꓫꓵꓽ ꓮ ꓡꓲ ꓟꓬ ꓝꓲ ꓪꓴꓽˍ ꓟ ꓠꓲꓹ ꓢꓸ ꓟꓬ ꓢꓸ ꓓꓴ ꓙꓳˍ ꓥ ꓟꓲ ꓮ ꓡꓲ ꓫꓵꓽ ꓓꓵꓽ ꓙꓽ ꓪꓽ ꓧꓶ ꓓꓴ ꓙꓳˍ ꓥ ꓟꓲ ꓢꓲ ꓒꓽ ꓬꓰ-ꓢꓴ ꓟꓳˍ ꓡꓳ ꓐꓯˍ ꓟ ꓙꓲ ꓢꓲ ꓠꓬꓲ ꓬꓲ ꓡꓰ ꓣꓳ ꓠꓲꓹ ꓟ ꓮꓽ ꓠꓯꓸ ꓠꓯꓸ ꓗꓪ ꓬꓯꓼ ꓡ ꓢꓲ ꓠꓴ ꓪꓽ ꓔꓯ ꓢꓲ ꓡꓲ ꓟ ꓙꓳ ꓝꓲ ꓐꓯ ꓢꓲ ꓠꓬꓲ ꓠꓴꓽˍ ꓟ ꓫꓬꓼ ꓡꓰ ꓣꓳ ꓔꓯ ꓘꓴꓻ ꓟꓸ ꓖꓶ ꓔꓬ ꓡꓳ꓿ ꓝꓮꓲ ꓢꓲ ꓒꓽ ꓬꓰ-ꓢꓴ ꓠꓬ ꓬꓲ ꓡꓯꓼ ꓒꓯꓹ ꓐꓰ ꓬꓲ ꓜꓳꓽ ꓐꓬ ꓔꓯ ꓬꓲ ꓪꓽ ꓔꓯ ꓟꓳꓸ ꓖꓶˍ ꓡꓳ ꓐꓰ ꓢꓲ ꓫꓬ ꓕꓳ ꓶ ꓗꓪ ꓐꓳ ꓔ ꓡꓳ꓿ ꓮꓸ ꓫꓵ ꓑꓳꓸ ꓓꓴ ꓥ ꓡ꓾ ꓥꓪ ꓠꓬ ꓚꓵ ꓚꓵ ꓠꓴ ꓪꓽ ꓢꓲ ꓒꓽ ꓥꓳ꓾ ꓠꓴ ꓪꓽ ꓟꓸ ꓒ ꓥꓳ꓾ ꓠꓴ ꓪꓽ ꓪꓴ-ꓢ ꓥꓳ꓾ ꓟꓽ ꓙꓱ ꓠꓬ ꓥꓪ ꓡꓯꓼ ꓒꓯꓹ ꓗꓪ ꓡꓳꓸ ꓠꓬꓲ ꓠꓴ ꓪꓽ ꓐꓱ ꓶ ꓥꓪ ꓡꓰ ꓢꓸ ꓜꓲꓽ ꓗꓷ ꓟ ꓔꓲ ꓞꓲꓼ ꓑ ꓧꓳꓹ ꓝꓲ ꓑ ꓕꓱ ꓟ ꓔꓯ ꓡꓳꓸ ꓠꓬꓲ ꓥꓪ ꓜꓳꓽ ꓐꓬ ꓗꓪ ꓡꓳꓸ ꓠꓬꓲ ꓐꓯ ꓢꓲ ꓠꓬꓲ ꓟꓳꓸ ꓖꓶˍ ꓡꓳ꓿ ꓣꓳ ꓔꓯ ꓠꓲꓹ ꓠꓵˍ ꓟ ꓬꓲ ꓢꓷꓸ ꓡꓰ ꓓꓴ ꓖꓴ ꓠꓬ ꓢꓲ ꓒꓽ ꓬꓰ-ꓢꓴ ꓬꓲ ꓡꓯꓼ ꓒꓯꓹ ꓗꓪ ꓣꓳ ꓡꓳꓸ ꓠꓬꓲ ꓠꓹ ꓡꓳ꓿ ꓥ ꓡꓳ꓿ ꓬꓲꓼ ꓤ ꓠꓬꓲ ꓤ ꓐꓴꓳ꓾ ꓤ ꓡꓯꓸ ꓟꓶꓼ ꓡꓯꓸ ꓠꓬꓲꓽ ꓣꓳ ꓠꓱ ꓡꓯꓽ ꓘꓪ ꓕꓯ ꓬꓲ ꓪꓽ ꓠꓬ ꓕꓲ ꓣꓳ ꓠꓻ ꓓꓴ ꓑ ꓔꓯ ꓕꓲ ꓣꓳ ꓟꓳꓸ ꓡꓯꓽ ꓘꓳˍ ꓟ ꓬꓲ ꓡꓲꓽ ꓙꓳˍ ꓡꓳ꓿ ꓠꓻ ꓓꓴ ꓑ ꓐꓰ ꓐꓯˍ ꓟ ꓠꓬ ꓣꓳ ꓧꓪꓽ ꓖꓳ ꓓꓱ ꓗꓪ ꓓꓴꓽ ꓓ ꓟ ꓠꓻ ꓓꓴ ꓑ ꓔꓯ ꓡꓰ ꓐꓯ ꓫꓵꓽ ꓟꓽ ꓥ꓿ ꓤ ꓖꓴ ꓡꓯꓸ ꓥ ꓟꓲ ꓬꓲ ꓮꓽ ꓠꓱ ꓗꓳꓸ ꓡ ꓟ ꓬꓲ ꓬꓰ ꓗꓳꓸ ꓬꓰ ꓟ ꓥꓶˍ ꓟ ꓜꓲꓻˍ ꓟ ꓥ ꓟꓲ ꓟꓽ ꓜꓲꓻ ꓟ ꓥ ꓟꓲ ꓮꓽ ꓙꓵ ꓤ ꓟꓳ ꓡꓯꓸ ꓡꓯꓸ ꓬꓲ ꓐꓯ ꓟꓴ ꓖꓶˍ ꓡꓳ꓿ ꓤ ꓟꓳ ꓡꓯꓸ ꓥ ꓟꓲ ꓮꓸ ꓫꓵ ꓢ ꓔ ꓚꓱ ꓔ ꓓꓴ ꓟꓽ ꓙꓳ ꓙꓳ ꓐꓰ ꓮꓽ ꓠꓱ ꓬꓲ ꓢꓴ ꓡꓰ ꓬꓲ ꓔꓯ ꓮ ꓡꓲ ꓬꓰ ꓗꓳꓸ ꓡ ꓟ ꓢꓴ ꓡꓰ ꓬꓲ ꓔꓯ ꓮ ꓡꓲ ꓐꓰ ꓤꓲꓻ ꓗꓳꓸ ꓡ ꓟ ꓜꓲꓽ ꓗꓳꓸ ꓡ ꓟ ꓬꓲ ꓐꓯ ꓟꓴ ꓖꓶˍ ꓡꓳ꓿ ꓕꓲ ꓣꓳ ꓢꓲ ꓕꓲ ꓣꓳ ꓠꓻ ꓓꓴ ꓑ ꓟꓳꓸ ꓡꓯꓽ ꓘꓳˍ ꓡꓳ꓿ ꓢꓲ ꓒꓽ ꓬꓰ-ꓢꓴ ꓥ ꓟꓲ ꓠꓬꓲꓸ ꓠꓬꓲ ꓬꓲ ꓠꓻ ꓓꓴ ꓑ ꓔꓯ ꓣꓳ ꓔꓯ ꓟꓳꓸ ꓖꓶ ꓡ ꓡꓳ꓿ ꓠꓻ ꓓꓴ ꓑ ꓖꓳ ꓟ ꓠꓬ ꓬꓲ ꓚꓲ ꓛꓬ ꓐꓱ ꓶ ꓓꓴ ꓡꓰ ꓟ ꓟꓽ ꓥ꓿ ꓣꓳ ꓐꓱ ꓶ ꓓꓴ ꓡꓰ ꓟ ꓑꓶꓸ ꓓꓴ ꓕꓱ ꓟ ꓠꓬ ꓒꓵꓽ ꓗ ꓙꓳˍ ꓡꓳ꓿ ꓠꓬꓲꓸ ꓠꓬꓲ ꓠꓴ ꓠꓻ ꓓꓴ ꓑ ꓥ ꓟꓲ ꓬꓲ ꓔꓯ ꓟꓳꓸ ꓖꓶ꓾ ꓠꓴ ꓠꓲꓹ ꓟ ꓡꓯꓸ ꓘꓴꓽ ꓗꓪ ꓓꓴ ꓓ ꓟ ꓠꓻ ꓓꓴ ꓑ ꓙꓳ ꓛꓱꓽˍ ꓟ ꓗꓪ ꓐꓰ ꓠꓻ ꓔꓬ ꓟ ꓠꓲꓹ ꓟ꓾ ꓢꓸ ꓙꓲ ꓟꓶꓽ ꓙꓳˍ ꓟ ꓗꓪ ꓐꓰ ꓥꓴ ꓔꓬ ꓟ ꓠꓲꓹ ꓥꓴˍ ꓟ ꓠꓲꓹ ꓟ꓾ ꓜꓽ ꓓꓴ ꓓꓳ ꓓꓴ ꓢꓸ ꓟ ꓑꓶꓸ ꓓꓴ ꓠꓲꓹ ꓥꓴ ꓔꓬ ꓟ ꓠꓲꓹ ꓟ꓾ ꓕꓱ ꓡꓱ ꓫꓵꓽ ꓠꓲꓹ ꓟ ꓮꓽ ꓛꓵꓽ ꓢꓲ ꓒꓽ ꓬꓰ-ꓢꓴ ꓔꓯ ꓠꓬꓲꓸ ꓠꓬꓲ ꓟꓳꓸ ꓖꓶ꓿ ꓬꓲ ꓠꓬ ꓠꓴ ꓠꓻ ꓔꓯ ꓬꓲ ꓫꓬꓹ ꓖꓶ ꓡ ꓥꓳ꓿ ꓠꓴ ꓠꓻ ꓔꓯ ꓬꓲ ꓡꓰ ꓓꓻ ꓡꓰ ꓝꓲˍ ꓥꓳ꓿ ꓠꓴ ꓫꓬꓼ ꓐꓽˍ ꓟ ꓔꓯ ꓫꓬꓼ ꓧꓳꓽ ꓖꓶ ꓢꓲ ꓠꓬꓲ ꓫꓬꓼ ꓪꓽ ꓐꓲ ꓡ ꓝꓲˍ ꓥꓳ꓿ ꓕꓱ ꓟ ꓠꓬ ꓪꓴ-ꓢ ꓬꓲ ꓚꓱꓹ ꓥ ꓡꓳ꓿ ꓬꓲꓼ ꓤ ꓠꓬꓲ ꓤ ꓐꓴ꓾ ꓠꓬꓲꓸ ꓠꓬꓲ Divine Mercy ꓐꓰ ꓐꓯˍ ꓟ ꓢꓲ ꓒꓽ ꓬꓰ-ꓢꓴ ꓪꓴ-ꓢ ꓬꓲ ꓫꓱꓸ ꓤ ꓠꓲꓹ ꓑꓮꓲ ꓔꓯ ꓣꓳ ꓬꓲ ꓔꓬ ꓡꓳ꓿ ꓠꓴ ꓠꓲꓹ ꓟ ꓠꓯꓸ ꓘꓶꓽ ꓗꓪ ꓠꓻ ꓓꓴ ꓑ ꓙꓳˍ ꓟ ꓢꓸ ꓙꓲ ꓟꓶꓽ ꓙꓲ ꓓꓴ ꓙꓳˍ ꓟ ꓮꓽ ꓙꓵ ꓬꓲ ꓔꓯ ꓔꓯꓹ ꓖꓶ꓿ ꓬꓲ ꓠꓬ ꓕꓲ ꓞꓲꓼ ꓬꓲ ꓫꓱꓸ ꓤ ꓟ ꓠꓬ ꓟꓽ ꓖꓴ ꓡꓰ ꓐꓯˍ ꓟ ꓣꓳ ꓔꓯ ꓢꓷꓸ ꓡꓰ ꓝꓲˍ ꓡꓳ꓿ ꓝꓮꓲ ꓕꓲ ꓫꓵꓽ ꓟ ꓠꓬ ꓕꓳ-ꓟ ꓐꓰ ꓐꓯˍ ꓟ ꓢꓲ ꓒꓽ ꓬꓰ-ꓢꓴ ꓬꓲ ꓝꓲ ꓓꓴ ꓕꓲ ꓣꓳ ꓟ ꓥ ꓡꓳ꓿ ꓬꓲ ꓠꓬ ꓢꓲ ꓒꓽ ꓬꓰ-ꓢꓴ ꓡ ꓕꓯ ꓬꓲ ꓟꓽ ꓚꓬ꓿ ꓖꓳ ꓡꓱ ꓠꓬꓲ ꓢꓲ ꓒꓽ ꓬꓰ-ꓢꓴ ꓔꓯ ꓬꓲ ꓠꓬ ꓬꓲ ꓡꓯꓼ ꓒꓯꓹ ꓗꓪ ꓐꓰ ꓢꓲ ꓒꓽ ꓬꓰ-ꓢꓴ ꓬꓲ ꓠꓻ ꓓꓴ ꓑ ꓔꓯ ꓟꓽ ꓢꓲ ꓪꓽ ꓡꓰ ꓔ ꓑꓳꓸ ꓟꓽ ꓙꓲ ꓐꓰ ꓐꓯ ꓢꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓝꓮꓲ ꓕꓲ ꓧꓪꓹ ꓬꓯꓼ ꓡ ꓕꓯ ꓬꓲ ꓔꓯ ꓟꓸ ꓖꓶˍ ꓡꓳ꓿ ꓢꓲ ꓒꓽ ꓬꓰ-ꓢꓴ ꓐꓯˍ ꓟ ꓠꓬ ꓟꓳꓻ ꓠꓬꓲꓸ ꓢꓲ ꓙꓲˍ ꓟ ꓐꓰ ꓟꓽ ꓟꓳꓻ ꓠꓬꓲ ꓠꓬꓲ ꓙꓲ-ꓢꓴ ꓠꓬ ꓶꓼ ꓓꓴ ꓫꓱ ꓙꓳˍ ꓡꓳ ꓐꓰ ꓐꓯ ꓔ ꓡꓳ꓿ ꓬꓲꓼ ꓤ ꓠꓬꓲ ꓤ ꓐꓴ꓾ ꓠꓬꓲꓸ ꓠꓬꓲ ꓣꓳ ꓠꓬ ꓶꓼ ꓓꓴ ꓫꓱ ꓙꓳ ꓢꓴ ꓥ ꓡꓳ꓿ ꓢꓲ ꓒꓽ ꓬꓰ-ꓢꓴ ꓔꓯ ꓒꓬꓱꓽ ꓔꓳ ꓟꓬ ꓔꓳ ꓟꓽ ꓟꓳꓻ ꓠꓬꓲ ꓥ ꓟꓲ ꓙꓵꓻ ꓠꓲꓹ ꓗꓪ ꓐꓰ ꓣꓳ ꓟꓳꓻˍ ꓡꓳ꓿ ꓝꓲ ꓛꓬ ꓢꓴ ꓮꓽ-ꓖꓳ-ꓢꓲ-ꓔꓲ ꓐꓯ ꓔ ꓡꓳ꓿ ꓟꓽ ꓙꓲ ꓢꓴ ꓔꓯ ꓠꓬ ꓮ ꓡꓲ ꓫꓵꓽ ꓢꓷꓸ ꓡꓰ ꓓꓴ ꓟꓳꓸ ꓖꓶˍ ꓥ ꓟꓲ ꓟꓽ ꓙꓵꓻ ꓡ꓿ ꓙꓲ ꓢꓴ ꓔꓯ ꓠꓬ ꓮ ꓡꓲ ꓫꓵꓽ ꓢꓷꓸ ꓡꓰ ꓓꓴ ꓥ ꓟꓲ ꓟꓳꓸ ꓟꓽ ꓛꓵ ꓬꓲ ꓠꓬ ꓙꓵꓻ ꓡꓳ ꓐꓰ ꓐꓯ ꓔ ꓡꓳ꓿ ꓠꓬꓲꓸ ꓠꓬꓲ ꓙꓵꓻ ꓠꓲꓹ ꓕꓱ ꓟ ꓗꓪ ꓣꓳ ꓦꓰꓼ ꓞꓸ ꓡꓯ꓾ ꓣꓳ ꓙꓵꓻ ꓡꓯ꓿ ꓢꓲ ꓒꓽ ꓬꓰ-ꓢꓴ ꓣꓳ ꓐꓰ ꓔꓬ ꓡꓳ꓿ ꓣꓳ ꓔꓯ ꓠꓬꓲ ꓙ ꓡ ꓔꓬ ꓡꓳ꓿ ꓡꓳꓸ ꓙ ꓔꓬ ꓡꓳ ꓟ ꓔꓯ ꓣꓳ ꓙꓵꓻ ꓢꓲ ꓠꓬꓲ ꓞꓳ ꓜꓴꓻ ꓙꓲˍ ꓟ ꓦꓬꓼ ꓠꓬꓲ ꓗꓪ ꓙꓵꓻ ꓠꓲꓹ ꓕꓱ ꓟ ꓔꓯ ꓠꓬꓲ ꓟꓳꓻ ꓓꓴ ꓡꓬꓽ ꓖꓶ ꓠꓹ ꓟ꓾ ꓢꓲ ꓒꓽ ꓬꓰ-ꓢꓴ ꓬꓲ ꓫꓱꓸ ꓤ ꓟ ꓔꓯ ꓣꓳ ꓟꓶ ꓡꓰ ꓢꓲ ꓠꓬꓲ ꓠꓱꓸ ꓐꓯꓼ ꓢꓴ ꓔꓯ ꓫꓱꓸ ꓤ ꓗꓴꓸ ꓠꓹ ꓟ꓾ ꓢꓲ ꓒꓽ ꓬꓰ-ꓢꓴ ꓬꓲ ꓠꓱ ꓠꓲꓹ ꓔꓯ ꓣꓳ ꓘꓳ ꓣꓴ ꓢꓲ ꓠꓬꓲ ꓠꓱꓸ ꓐꓯꓼ ꓢꓴ ꓔꓯ ꓥ ꓟꓲ ꓠꓲꓹ ꓠꓵ ꓒ ꓡ ꓠꓹ ꓟ ꓐꓳ ꓫꓬꓼ ꓕꓱ ꓙꓰ ꓡꓯ꓿ ꓕꓱ ꓕꓲ ꓐꓽ ꓗꓪ ꓠꓬ ꓢꓲ-ꓢꓲ-ꓠꓲ-ꓬ ꓖꓴ-ꓢꓲ-ꓟꓲ-ꓡꓲ ꓐꓰ ꓟꓽ ꓖꓶ ꓡ ꓟ ꓟꓬꓱ ꓓꓳꓽ ꓙꓳ ꓢꓴ ꓐꓴ ꓚꓱꓹ ꓔꓯ ꓠꓻ ꓠꓹ ꓘꓳ ꓣꓴ ꓓꓴ ꓬꓲꓼ ꓡꓯ꓿ ꓧꓪ ꓧꓪ꓿ ꓠꓬꓲꓸ ꓠꓬꓲ ꓗꓪ ꓟ ꓟꓬꓱ ꓓꓳꓽ ꓙꓳ ꓢꓴ ꓐꓴ ꓚꓴ ꓔꓯ ꓐꓯ ꓟꓴ ꓖꓶˍ ꓟ ꓚꓱꓹ ꓗꓪ ꓔꓳꓽ ꓘꓴ ꓢꓲ ꓟꓸ ꓟꓲ ꓔꓯ ꓐꓯ ꓟꓴ ꓖꓶ ꓩꓴ ꓡ ꓥꓳ꓿ ꓬꓲ ꓟꓬꓱ ꓠꓬ ꓔꓳ-ꓟ ꓘꓴ ꓢꓲ ꓟꓰ ꓒꓳꓹ ꓔ ꓡꓲ ꓥ ꓡꓳ꓿ ꓬꓲ ꓠꓬ ꓮꓽ ꓘꓶꓸ ꓟꓬꓱ ꓓꓳꓽ ꓙꓳˍ ꓟ ꓦꓳ-ꓡꓲ-ꯋꓴ ꓢꓯꓸ ꓐꓬꓱꓽ ꓔꓯ ꓢꓴ ꓥ ꓡꓳ꓿ ꓬꓲ ꓔꓯ 1962 ꓘꓳꓼ 7 ꓦ 3 ꓠꓬꓲ ꓕꓯ US ꓗꓪ ꓠꓬꓴ ꓬꓳꓼ ꓡꓳ ꓒꓱ ꓢꓲ-ꓣ-ꓘꓰ ꓗꓪ ꓦꓵꓻ ꓔ ꓡꓳ꓿ ꓬꓲ ꓐꓹ ꓐ ꓟꓬꓱ ꓠꓬ ꓔꓳ-ꓟ ꓟꓰ ꓒꓳꓹ ꓔ ꓢ ꓥ ꓢꓲ ꓬꓲ ꓟꓹ ꓟ ꓟꓬꓱ ꓠꓬ ꓟꓰ-ꓣꓲ-ꓡꓲ ꓩꓮꓲ-ꓩ ꓥ ꓡꓳ꓿ ꓬꓲ ꓐꓹ ꓐ ꓠꓬ ꓮ-ꓡꓯ-ꓕꓵꓼ ꓚꓴ ꓔꓯ ꓟꓳꓸ ꓲ-ꓙꓲ-ꓠꓲ-ꓬ ꓕꓲ ꓣꓳ ꓥ ꓢꓲ ꓬꓲ ꓟꓹ ꓟ ꓠꓬ ꓢꓷꓸ ꓠꓲꓹ ꓢꓳ ꓣ ꓟ ꓗꓪ ꓧꓶꓽ ꓧꓶ ꓢꓴ ꓟꓽ ꓐ ꓡ ꓢꓴ ꓠꓱꓸ ꓐꓯꓼ ꓤ ꓠꓱ ꓤ ꓔꓯ ꓟꓽ ꓫꓱꓸ ꓢꓴ ꓐꓴ ꓔꓯ ꓟꓸ ꓖꓶˍ ꓟ ꓢꓷꓸ ꓠꓲꓹ ꓟꓹ ꓟ ꓕꓲ ꓣꓳ ꓥꓳ꓿ ꓬꓲ ꓔꓯ ꓮꓸ ꓚꓵ ꓠꓬꓲ ꓣꓳ ꓐꓰ ꓠꓬꓲ ꓟ ꓕꓲ ꓣꓳ ꓙꓳˍ ꓡꓳ꓿ ꓬꓲ ꓞꓲꓼ ꓣꓳˍ ꓕꓯ ꓡꓰ ꓬꓲ ꓪꓽ ꓐꓴ ꓔꓯ ꓒꓴꓽ ꓮꓽ ꓟꓬꓹ ꓟꓽ ꓙꓳ꓿ ꓬꓲ ꓪꓽ ꓐꓴ ꓠꓬ ꓞꓳ ꓫꓸ ꓥ ꓡꓳ꓿ ꓬꓲ ꓐꓹ ꓐ ꓠꓬ ꓬꓲ ꓔꓯ ꓞꓲꓼ ꓣꓳˍ ꓕꓯ ꓓꓶꓽ ꓠꓬꓲ ꓔꓲ ꓠꓬꓲ ꓬꓲꓼ ꓖꓶˍ ꓡꓳ꓿ ꓬꓲ ꓐꓹ ꓐ ꓔꓯ ꓟꓬꓱꓽ ꓙꓳ ꓡꓰ ꓗꓸ ꓠꓯ ꓬꓲ ꓕꓲ ꓦꓲ ꓢꓴ ꓠꓬ ꓗ-ꓠꓲ-ꓓ ꓗꓪ ꓔꓬ ꓬꓰˍ ꓡꓳ꓿ ꓗꓳ ꓡꓱ ꓥ ꓟꓲ ꓬꓲ ꓪꓽ ꓐꓴ ꓗ-ꓠꓲ-ꓓ ꓗꓪ ꓔꓬ ꓬꓰ ꓢꓲ ꓟꓽ ꓟꓶ ꓫꓵ ꓕꓯ ꓬꓲ ꓐꓹ ꓐ ꓟꓹ ꓟ ꓐꓴ ꓒꓰꓹ ꓡꓯꓽ ꓘꓳ ꓗꓷ ꓟꓽ ꓑꓶꓸ ꓓꓴ ꓬꓲ ꓠꓬ ꓬꓲ ꓟꓹ ꓟ ꓬꓲ ꓮꓸ ꓝꓲ ꓠꓬꓲ ꓟ ꓐꓴ ꓐꓰ ꓕꓲ ꓪꓽ US ꓗꓪ ꓬꓲ ꓙꓲ ꓗꓳ꓿ ꓟꓲ ꓠꓯ ꓢꓷꓸ ꓠꓲꓹ ꓢꓳ ꓔꓬ ꓕꓯ ꓡꓰ ꓬꓲ ꓠꓬ ꓢꓯꓸ ꓐꓬꓱꓽ ꓕꓱˍ ꓟ ꓗꓪ ꓐꓹ ꓗꓷꓳ꓿ ꓬꓲ ꓔꓯ ꓢꓷꓸ ꓠꓲꓹ ꓟꓸ ꓖꓶ ꓔꓬ ꓟ ꓟꓹ ꓟ ꓕꓲ ꓣꓳˍ ꓟꓲ ꓬꓲ ꓠꓬ ꓢꓯꓸ ꓐꓬꓱꓽ ꓔꓯꓹ ꓟ ꓗꓪ ꓓꓻ ꓒ ꓥ ꓟ ꓡꓳꓸ ꓓꓳ ꓡ ꓠꓬꓲ ꓬꓲ ꓔꓯ ꓢꓯꓼ ꓖꓶ ꓗꓷꓳ꓿ ꓬꓲ ꓞꓲꓼ ꓞꓲ ꓘꓳꓼ ꓟꓽ ꓞꓲ ꓚꓳ ꓡ ꓕꓯ ꓩ-ꓣ-ꓢꓲ-ꓗꓷ ꓚꓳ ꓦꓲ ꓗꓪ ꓔꓬ ꓢꓲ ꓖꓳ ꓗꓪ ꓚ ꓢꓲ ꓢꓷꓸ ꓠꓲꓹ ꓢꓳ ꓪ ꓟ ꓡꓯꓼ ꓫꓴ ꓢꓲ-ꓗꓳ-ꓡ-ꓫꓲ ꓟꓶ ꓡꓰ ꓢꓲ ꓬꓲ ꓠꓬ ꓗ-ꓔꓳ-ꓡꓲ ꓔꓲ ꓒ ꓕꓲ ꓣꓳ ꓒꓱꓼ ꓡ ꓠꓹ ꓟ ꓢꓯꓼ ꓕꓵꓼˍ ꓡꓳ꓿ ꓗꓳ ꓡꓱ ꓥ ꓟꓲ ꓗꓸ ꓠꓯꓸ ꓕꓯ ꓬꓲ ꓠꓬ ꓔꓲ ꓒ ꓒꓱ ꓠꓲꓹ ꓫꓵˍ ꓟ ꓠꓲꓹ ꓡꓶꓽ ꓔꓯ ꓡꓳꓼ ꓦ ꓖꓶ ꓢꓲ ꓢꓯꓸ ꓐꓬꓱꓽ ꓔꓯꓹ ꓟ ꓗꓪ ꓢꓯꓼ ꓕꓵꓼ ꓠꓹ ꓟ ꓓꓵꓽ ꓙꓽ ꓞꓷꓹ ꓗꓷꓳ꓿ ꓬꓲ ꓠꓬ ꓠꓲꓹ ꓬꓳꓼ ꓡꓳ ꓒꓱ ꓗꓪ ꓙꓰ ꓢꓲ 1981 ꓘꓳꓼ ꓬꓲ ꓞꓲꓼ 19 ꓘꓳꓼ ꓕꓯ Endless Love ꓐꓰ ꓟꓬꓱ ꓔ ꓟ ꓢꓯꓸ ꓐꓬꓱꓽ ꓓꓵꓽ ꓧꓪ ꓡꓰ ꓗꓷꓳ꓿ 1983 ꓘꓳꓼ ꓕꓯ Risky Business ꓟꓬꓱ ꓔ ꓟ ꓢꓯꓸ ꓐꓬꓱꓽ ꓗꓪ ꓟꓲ ꓔꓯ ꓗꓷꓳ꓿ ꓢꓯꓸ ꓐꓬꓱꓽ ꓕꓱ ꓟ ꓠꓬ ꓮꓽ ꓘꓶꓸ ꓟꓬꓱ ꓓꓳꓽ ꓙꓳ ꓡ ꓢꓲ ꓔꓳꓽ ꓘꓴ ꓞꓲ ꓬꓲ ꓒꓬꓱꓽ ꓮꓽ ꓘꓶꓸ ꓡꓳꓸ ꓐꓲˍ ꓟ ꓪꓴꓸ ꓠꓬꓲ ꓮ-ꓟꓰ-ꓣꓲ-ꓗꓷ ꓤ ꓟꓶ ꓤ ꓐꓴ ꓮꓽ ꓟꓬꓹ ꓢꓯꓼ ꓖꓶˍ ꓟ ꓟꓶ ꓗꓷꓳ꓿ 1986 ꓘꓳꓼ ꓕꓯ ꓬꓲ ꓠꓬ Top Gun ꓢꓯꓸ ꓐꓬꓱꓽ ꓪꓴꓸ ꓠꓬꓲ ꓢꓴ-ꓑ-ꓢ-ꓔ ꓕꓲ ꓣꓳ ꓒꓱꓼ ꓡ ꓗꓷꓳ꓿ 1990 ꓘꓳꓼ ꓗꓸ ꓠꓯꓸ ꓬꓲ ꓠꓬ The Caller of Many ꓘꓳꓼ ꓔꓲ ꓣꓱꓽ ꓟꓯꓸ ꓐꓰ Born on the 4th of July ꓢꓯꓸ ꓐꓬꓱꓽ ꓐꓴ ꓗꓪ ꓐꓰ ꓟꓬꓱ ꓓꓳꓽ ꓮꓽ ꓘꓶꓸ ꓟꓶ ꓡꓰ ꓗꓷꓳ꓿ ꓬꓲ ꓠꓬ 1996 ꓘꓳꓼ Mission Impossible ꓢꓯꓸ ꓐꓬꓱꓽ ꓗꓪ ꓔꓯꓺ ꓗꓷ ꓟ ꓑꓶꓸ ꓓꓴ ꓮꓽ ꓘꓶꓸ ꓐꓰ ꓮꓽ ꓘꓶꓸ ꓟꓬꓱ ꓓꓳꓽ ꓙꓳ ꓡꓳ꓿ ꓬꓲ ꓠꓬ Eyes Wide Shut, Vanilla Sky, Minority Report, The Last Samurai, Collateral, War of the Worlds ꓐꓰ Lions for Lambs ꓢꓯꓸ ꓐꓬꓱꓽ ꓗꓪ ꓔꓯꓺ ꓗꓷ ꓟ ꓪꓴꓸ ꓠꓬꓲ 1990 ꓘꓳꓼ ꓐꓰ 2000 ꓘꓳꓼ ꓠꓬꓲ ꓗꓴ ꓚ ꓗꓪ ꓚ ꓢꓲ ꓟꓬꓱ ꓓꓳꓽ ꓙꓳˍ ꓟ ꓒꓳ-ꓑꓬꓴ-ꓡ ꓢꓲ-ꓔ ꓒꓬꓱꓼ ꓡ ꓗꓷꓳ꓿ ꓖꓳ ꓟ ꓡꓰ ꓐꓰ ꓟꓬꓱ ꓓꓳꓽ ꓙꓳˍ ꓟ ꓢꓯꓸ ꓐꓬꓱꓽ ꓐꓴ ꓠꓬ Rock of Ages, Jack Reacher, Oblivion, Edge of Tomorrow, Mission Impossible, Rogue Nation, Jack Reacher, Never Go Back, The Mummy, American Made, Mission Impossible Fallout, Top Gun, Maverick ꓐꓴ ꓥ ꓡꓳ꓿ ꓞꓳ ꓤ ꓮꓽ ꓟꓬꓹ ꓟꓽ ꓢꓷꓸ ꓔ ꓟ ꓬꓲ ꓚꓱꓹ ꓐꓴ ꓠꓬ ꓬꓲ ꓠꓬ ꓢꓯꓸ ꓐꓬꓱꓽ ꓔꓯ ꓗꓴ ꓗꓪ ꓟꓬꓱꓽ ꓬꓰ ꓔꓬ ꓟ ꓪꓴꓸ ꓠꓬꓲ ꓬꓲ ꓢꓷꓸ ꓠꓲ ꓢꓳ ꓡꓳꓹ ꓬꓰ ꓢꓲ ꓢꓳ ꓡꓳꓹ ꓬꓰ ꓟ ꓙꓴꓽ ꓪꓴꓸ ꓕꓴ ꓖꓽ ꓟ ꓑꓮꓲ ꓗꓪ ꓬꓲ ꓟꓽ ꓙꓰ ꓪꓽ ꓡꓰ꓿ ꓔꓳꓽ ꓠꓬ ꓙꓴꓽ ꓠꓲꓹ ꓙꓳˍ ꓟ ꓗ-ꓕꓳ-ꓡꓲ ꓦꓲ ꓘꓴ ꓗꓪ ꓐꓰ ꓪꓴꓽ ꓡ ꓢꓲ ꓬꓲ ꓠꓬ ꓗ-ꓕꓳ-ꓡꓲ ꓔꓲ ꓒ ꓒꓱꓼ ꓠꓲꓹ ꓟ ꓙꓳˍ ꓡꓳ꓿ ꓬꓲ ꓞꓲꓼ ꓞꓲ ꓡꓲ ꓘꓳꓼ ꓕꓯ ꓬꓲ ꓠꓬ ꓢꓲ-ꓢꓲ-ꓠꓯ-ꓔꓲ ꓗꓪ ꓟ ꓩ-ꓣ-ꓢꓲ-ꓢꓲ-ꓗꓷ ꓢꓷꓸ ꓠꓲꓹ ꓢꓳ ꓦꓲ ꓗꓪ ꓐꓰ ꓝꓸ ꓢꓲ ꓢꓷꓸ ꓠꓲꓹ ꓢꓳˍ ꓟ ꓡꓯꓼ ꓫꓴ ꓢꓲ-ꓗꓳ-ꓡ-ꓫꓲ ꓟꓶ ꓡꓰ ꓗꓷ ꓥ ꓟꓲ ꓦꓳ-ꓡꓲ-ꯋꯨ ꓢꓯꓸ ꓐꓬꓱꓽ ꓔꓯ ꓟ ꓔꓯ ꓟꓬꓽ ꓠꓬꓲ ꓠꓲꓹ ꓟ ꓐ ꓗꓷꓳ꓿ The Color of Money ꓢꓯꓸ ꓐꓬꓱꓽ ꓔꓯ ꓔꓯꓺ ꓔꓬ ꓕꓯ ꓬꓲ ꓠꓬ ꓟꓳꓻ ꓓꓳ ꓫꓱꓸ ꓔꓯ ꓡꓯꓽ ꓘꓳˍ ꓟ ꓔꓯ ꓠꓲꓹ ꓟ ꓙꓳˍ ꓟ ꓪꓴꓸ ꓠꓬꓲ ꓟꓳꓻ ꓓꓳ ꓫꓱꓸ ꓔꓯ ꓡꓯꓽ ꓘꓳˍ ꓟ ꓜꓴꓻ ꓗꓪ ꓓꓵꓽ ꓢꓲ ꓟꓳꓻ ꓓꓳ ꓫꓱꓸ ꓔꓯ ꓡꓯꓽ ꓘꓳ ꓗꓷꓳ꓿ ꓝꓮꓲ ꓬꓲ ꓠꓬ ꓢꓷꓸ ꓠꓲꓹ ꓢꓳ ꓔꓬ ꓕꓯ ꓬꓲ ꓢꓳ ꓔꓬ ꓟ ꓢꓳ ꓦꓲ ꓗꓪ ꓜꓴꓻ ꓡꓯꓽ ꓘꓳˍ ꓟ ꓗꓪ ꓓꓻ ꓒ ꓕꓲ ꓣꓳˍ ꓟꓲ ꓥ ꓡꓳ꓿ 1992 ꓘꓳꓼ ꓕꓯ ꓬꓲ ꓠꓬ ꓲ-ꓢ-ꓐꓯ-ꓡ ꓙꓰ ꓘꓲ-ꓟꓯ ꓘꓴ-ꓢ ꓔꓯ ꓗꓳ ꓦꓱ ꓗꓷ ꓢꓲ 1995 ꓘꓳꓼ ꓕꓯ ꓠꓬ ꓘꓳ-ꓠꓳ ꓮꓯ-ꓕꓳ-ꓠꓲ ꓘꓲ-ꓟꓯ ꓘꓴ-ꓢ ꓔꓯ ꓗꓳ ꓦꓱ ꓗꓷꓳ꓿ ꓬꓲ ꓠꓬ ꓬꓲ ꓕꓲ ꓤꓶꓽ ꓗꓪ ꓢ ꓧꓪ ꓡꓯꓼ ꓒꓯꓹ ꓝꓸ ꓗꓷꓳ꓿ ꓬꓲ ꓔꓯˍ ꓟꓲ ꓐꓬꓱ ꓦꓲ ꓫꓵˍ ꓟ ꓡꓯꓼ ꓢꓲ ꓙꓳˍ ꓡꓳ꓿ ꓬꓲ ꓠꓬ ꓙ-ꓑꓯ ꓗꓴꓷꓼ ꓗꓪ ꓟꓽ ꓠꓽ ꓠ ꓙꓲˍ ꓟ ꓪꓴꓸ ꓠꓬꓲ ꓞꓲ ꓦ ꓞꓲ ꓠꓬꓲ ꓔꓯ ꓔꓳꓽ ꓘꓴ-ꓢ ꓔꓯ ꓐꓰ ꓐꓯ ꓢꓲ ꓢꓲ ꓙꓽ ꓟꓳ ꓙꓽ ꓔ ꓡꓳ꓿ ꓮ ꓟꓶ ꓗꓪ ꓔꓳꓽ ꓘꓴ-ꓢ ꓠꓬ 59 ꓘꓳꓼ ꓙꓳ ꓢꓲ ꓘꓲ-ꓡꓲ-ꓬ ꓪꓳ-ꓓꓳ ꓩꓴ-ꓡꓳ-ꓣꓲ-ꓓ ꓗꓪ ꓔꓬ ꓡꓳ꓿ ꓮ ꓟꓶ ꓐꓯ ꓟꓴ ꓖꓶ ꓗꓷ ꓟ ꓠꓬ ꓠꓬꓲꓸ ꓓꓳꓽ ꓙꓳ ꓢꓴ ꓚꓱꓹ ꓗꓪ ꓐꓰ ꓔꓳꓽ ꓘꓴ ꓢꓲ ꓟꓸ ꓟꓲ ꓔꓯ ꓑꓯꓸ ꓟꓴ ꓖꓶ ꓩꓴ ꓡ ꓟ ꓥ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓽ ꓫ ꓟꓳ꓿ ꓕꓲ ꓕꓲ ꓑ ꓗꓪ ꓠꓬ ꓟꓸ ꓒ ꓐꓲ ꓔꓳ ꓥ ꓣꓳ ꓢꓲ ꓡꓲ ꓐꓰ ꓟꓽ ꓖꓶ ꓡ ꓟ ꓢꓲ ꓙ ꓟꓳ ꓙ ꓚꓱꓹ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓬꓹ ꓓꓴ ꓚꓱꓹ ꓟ ꓠꓬ ꓡ ꓚ ꓓꓳꓽˍ ꓟ ꓚꓱꓹ ꓔꓯ ꓢꓷꓸ ꓙ ꓟꓳ ꓙ ꓠꓲꓹ ꓫꓬꓹ ꓥꓳ꓿ ꓣꓳ ꓡꓲ ꓢꓴ ꓫꓵꓽ ꓐꓴ ꓠꓬ ꓧꓶꓸ ꓕꓯ ꓟ ꓕꓲ ꓜꓶꓻ ꓦꓬꓼ ꓠꓬꓲ ꓗꓪ ꓐꓰ ꓮ ꓟꓶ ꓗꓪ ꓛꓲ ꓕꓲ ꓠꓬꓲꓸ ꓡꓰ ꓕꓲ ꓠꓬꓲ ꓢꓳ ꓟꓳꓽ ꓐꓴ ꓜꓲꓼ ꓡꓯꓽ ꓘꓳˍ ꓕꓯ ꓫꓸ ꓕꓱ ꓡꓯꓽ ꓘꓳˍ ꓕꓯ ꓟꓽ ꓓ ꓣꓱꓽˍ ꓟ ꓠꓬ ꓡ ꓚ ꓥ ꓡꓳ꓿ ꓠꓬꓲꓸ ꓠꓬꓲ ꓣꓳ ꓡꓳ ꓪꓴꓸ ꓟꓵꓽ ꓗꓪ ꓡ ꓚ ꓐꓯ ꓥ ꓟꓳꓻ ꓖꓳ ꓟꓵꓽ ꓐꓶ ꓬꓰ ꓟꓵꓽ ꓕꓲ ꓛꓱ ꓗꓪ ꓠꓬ ꓞꓹ ꓬꓰ ꓕꓱ ꓡꓱ ꓐꓯˍ ꓐꓷ꓿ ꓮ ꓡꓲ ꓐꓯ ꓥ ꓟꓲ ꓐꓯ ꓠꓲꓹ ꓫꓵˍ ꓟ ꓠꓬ ꓕꓲ ꓫꓬꓼ ꓓꓰꓽ ꓥ ꓡꓳ꓿ ꓣꓳ ꓐꓴ ꓕꓲ ꓠꓬꓲ ꓡꓰ ꓕꓲ ꓠꓬꓲ ꓣꓱꓽ ꓔꓬ ꓟ ꓓꓳ ꓔꓬ ꓟ ꓡ ꓚ ꓕꓯ ꓟ ꓠꓬ ꓣꓳ ꓐꓱ ꓶ ꓮ ꓟꓬ ꓫꓵꓽ ꓗꓪ ꓙꓲ ꓖꓴ ꓙꓳˍ ꓟ ꓙꓳˍ ꓠꓬꓲꓸ ꓠꓬꓲ ꓣꓳ ꓠ ꓠꓹ ꓠꓬꓲ ꓡꓯ꓿ ꓕꓲ ꓗꓪ ꓠꓬ ꓧꓪꓽ ꓗꓳꓹ ꓓꓵꓽ ꓘꓴꓽ ꓗꓪ ꓬꓲ ꓙꓳꓽ ꓫꓵꓽˍ ꓟ ꓡꓳ ꓟꓲ ꓥꓳ ꓠꓲꓹ ꓐꓯ ꓕꓯ ꓡꓲ ꓒꓬꓸ ꓬꓳꓹ ꓖꓽ ꓐꓯˍ ꓟ ꓠꓻ ꓫꓵꓽ ꓕꓱ ꓟ ꓔꓯ ꓓꓽ ꓔꓳꓹ ꓙˍ ꓟ ꓠꓬ ꓞꓲꓼ ꓕꓲ ꓫꓵꓽ ꓥ ꓐꓷ꓿ ꓔꓯ ꓦꓯꓼ ꓘꓴ ꓗꓪ ꓡ ꓚ ꓡꓲ ꓗꓶꓸ ꓛꓲ ꓓꓳꓻˍ ꓢꓴ ꓠꓬ ꓡ ꓚ ꓕꓲ ꓘꓶꓽ ꓡꓰ ꓟꓽ ꓓꓳꓻˍ ꓢꓴ ꓕꓯꓽ ꓢꓲ ꓮꓽ ꓢꓳ ꓐꓯˍ ꓟ ꓛꓲ ꓙꓱꓽ ꓡꓯꓽ ꓙꓱꓽ ꓫꓵꓽˍ ꓟ ꓠꓻ ꓫꓵꓽ ꓔꓯ ꓮꓽ ꓘꓶꓸ ꓔꓳꓹ ꓓ ꓐ ꓡ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓣꓳ ꓕꓲ ꓠꓬꓲ ꓡꓰ ꓕꓲ ꓠꓬꓲ ꓡ ꓚ ꓓꓳꓻˍ ꓟ ꓠꓬ ꓞꓹ ꓬꓲ ꓕꓱ ꓟ ꓓꓳꓻˍ ꓟ ꓠꓬ ꓣꓳ ꓪꓴꓸ ꓠꓶꓸ ꓘꓴꓽ ꓗꓪ ꓚꓳꓹˍ ꓟ ꓢꓲꓽ ꓘꓹ ꓡꓰ ꓢꓲ ꓢꓲꓽ ꓚꓱꓹ ꓦꓬꓼ ꓬꓰ ꓕꓯ ꓣꓳ ꓛꓲ ꓫꓵ ꓡꓯꓽ ꓫꓵ ꓟꓶꓽ ꓡꓶꓹ ꓫꓵꓸ ꓣꓳ ꓫꓵꓽ ꓗꓳꓸ ꓓꓵꓽ ꓕꓲ ꓐꓶꓽ ꓫꓵꓻ ꓣꓳ ꓫꓵꓽ ꓕꓱ ꓡꓱ ꓫꓵꓽ ꓔꓯ ꓮꓽ ꓟꓬꓹ ꓓꓽ ꓔꓳꓹ ꓐ ꓡ ꓐꓷ꓿ ꓖꓳ ꓟ ꓪꓴꓸ ꓠꓬꓲ ꓡ ꓚ ꓓꓳꓻˍ ꓟ ꓠꓬ ꓙꓲ ꓖꓴ ꓙꓳˍ ꓟ ꓥ ꓡꓳ꓿ ꓠꓬꓲ ꓫꓵꓻ ꓕꓲ ꓫꓵꓻ ꓠꓬ ꓧꓪꓽ ꓗꓳꓹ ꓓꓵꓽ ꓠꓲꓹ ꓟ ꓘꓴꓽ ꓗꓪ ꓘꓶꓻ ꓡꓶꓽ ꓓꓴ ꓟꓽ ꓔꓳꓹ ꓜꓳꓽ ꓝꓲˍ ꓟ ꓕꓲ ꓫꓵꓽ ꓥ ꓐꓷ꓿ ꓣꓳ ꓡ ꓚ ꓞꓹ ꓬꓲ ꓕꓱ ꓟ ꓕꓲ ꓦꓬꓼ ꓡꓰ ꓓꓳ ꓔꓬ ꓢꓴ ꓠꓬ ꓕꓲ ꓕꓶꓻ ꓠꓲꓹ ꓟ ꓔꓷꓹ ꓢꓷ ꓠꓻ ꓡꓳ ꓫꓵꓽ ꓝꓮꓲ ꓠꓲꓹ ꓟ ꓕꓲ ꓕꓶꓻ ꓔꓷꓹ ꓡ ꓢꓷ ꓢꓯꓼ ꓟꓬ ꓟꓶꓽ ꓡꓰ ꓫꓵꓽ ꓕꓱ ꓡꓱ ꓫꓵꓽ ꓔꓯ ꓮꓽ ꓟꓬꓹ ꓓꓽ ꓔꓳꓹ ꓐ ꓡ ꓐꓷ꓿ ꓖꓳ ꓡꓱ ꓫꓵꓽ ꓠꓻ ꓫꓵꓽ ꓠꓯꓸꓼ ꓗꓪ ꓐꓰ ꓓꓽ ꓔꓳꓹ ꓙˍ ꓟ ꓠꓬ ꓞꓲꓼ ꓓꓽ ꓕꓲ ꓟ ꓥ ꓐꓷ꓿ ꓢ ꓫꓵꓽ ꓕꓲ ꓫꓵꓽ ꓗꓪ ꓠꓬ ꓣꓳ ꓧꓪꓽ ꓗꓳꓹ ꓓꓵꓽ ꓗꓪ ꓙꓳˍ ꓟ ꓬꓲ ꓪꓴꓽ ꓔꓯ ꓙꓲ ꓖꓴ ꓙꓳ ꓝꓲˍ ꓐꓷ꓿ ꓮꓸ ꓠꓬꓲꓽ ꓠꓴ ꓠꓴ ꓓꓳꓻˍ ꓟ ꓪꓴꓸ ꓠꓬꓲ ꓬꓲ ꓪꓴꓽ ꓢꓯꓼ ꓙꓳˍ ꓥ ꓐꓰ ꓟꓳꓸ ꓖꓶ ꓔꓳꓸ ꓫꓵꓽ ꓙꓳˍ ꓡꓳ꓿ ꓖꓳ ꓟ ꓡꓰ ꓐꓰ ꓠꓬꓲꓸ ꓠꓬꓲ ꓣꓳ ꓡ ꓚ ꓓꓳꓻˍ ꓟ ꓟꓵ ꓞꓹ ꓬꓲ ꓓꓳꓻˍ ꓟ ꓟꓵ ꓖꓳ ꓟ ꓡꓰ ꓐꓰ ꓥ ꓐꓷ꓿ ꓣꓳ ꓡ ꓚ ꓗꓪ ꓐꓹ ꓟ ꓗꓯ-ꓡꓲ-ꓢꓲ-ꓬꓴ꓾ ꓪꓲ-ꓔ-ꓟꓲ A꓾ ꓪꓲ-ꓔ-ꓟꓲ K ꓕꓱ ꓡꓱ ꓫꓵꓽ ꓔꓶ ꓠꓬ ꓣꓳ ꓞꓲꓼ ꓪꓴꓽ ꓡ ꓕꓯ ꓒꓬꓱꓼ ꓡ ꓟ ꓪꓴꓽ ꓔꓳ ꓘꓴꓽ ꓗꓪ ꓟ ꓠꓻ ꓫꓵꓽ ꓠꓻ ꓙꓲꓽ ꓔꓯ ꓬꓲ ꓠꓬ ꓓꓽ ꓔꓳꓹ ꓐ ꓡ ꓐꓷ꓿ ꓝꓮꓲ ꓡꓲ ꓫꓵꓽ ꓕꓲ ꓫꓵꓽ ꓗꓪ ꓠꓬ ꓣꓳ ꓘꓶꓽ ꓛꓲ ꓔꓯ ꓜꓰꓻ ꓞꓹ ꓝꓲˍ ꓐꓷ꓿ ꓙꓲ-ꓑꓮꓠ ꓗꓴꓷꓼ ꓗꓪ ꓟ ꓚꓲ ꓚ ꓒ ꓠꓬꓲ ꓞꓲꓼ ꓟꓸ ꓒ ꓐꓴ ꓡꓰ ꓐꓯˍ ꓟ ꓠꓬ ꓡ ꓚ ꓛꓬꓻ ꓬꓲ ꓕꓱ ꓟ ꓓꓳꓻˍ ꓟ ꓠꓬ ꓣꓳ ꓗꓷ ꓛꓲ ꓔꓯˍ ꓟꓲ ꓮꓽ ꓘꓶꓸ ꓜꓰꓻ ꓞꓹ ꓝꓲ ꓢꓷ ꓟꓶꓽ ꓡꓶꓸ ꓘꓴꓽ ꓗꓪ ꓐꓰ ꓟꓽ ꓢꓲꓽ ꓫꓬ ꓟ ꓞꓲꓽ ꓠꓵˍ ꓟ ꓬꓲ ꓐꓵꓼ ꓥ ꓔ ꓑꓳꓸ ꓔꓯ ꓫꓬꓻ ꓡꓰ ꓝꓲˍ ꓥꓳ ꓐꓰ ꓐꓯ ꓔ ꓡꓳ꓿ ꓖꓳ ꓟ ꓪꓴꓸ ꓠꓬꓲ ꓣꓳ ꓡ ꓚꓸ ꓓꓳ ꓕꓯ ꓠꓬ ꓣꓳ ꓟꓶꓽ ꓡꓶꓸ ꓘꓴꓽ ꓗꓪ ꓟꓲ ꓗꓷ ꓛꓲ ꓫꓸ ꓟꓶꓽ ꓡꓶꓸ ꓬꓲ ꓫꓸ ꓟꓶ ꓫꓸ ꓗꓪ ꓥ ꓟꓲ ꓫꓬꓻ ꓫꓬꓻ ꓐꓰ ꓶꓻ ꓡꓰ ꓢꓲ ꓫꓸ ꓕꓱˍ ꓕꓯ ꓝꓮꓲ ꓟꓽ ꓞꓲ ꓣꓳ ꓢꓯꓼ ꓦ ꓕꓯ ꓥ ꓟꓲ ꓬꓲ ꓐꓵꓽ ꓟꓽ ꓞꓲ ꓠꓵ ꓟꓶꓽ ꓡꓶꓸ ꓘꓴꓽ ꓗꓪ ꓢꓲꓽ ꓢꓲꓽ ꓫꓬꓻ ꓫꓬꓻ ꓖꓶ ꓡꓰ ꓝꓲˍ ꓟ ꓥ ꓡꓳ꓿ ꓥꓪ ꓫꓵꓽ ꓕꓲ ꓫꓵꓽ ꓗꓪ ꓠꓬ ꓜꓽ ꓪꓴꓻ ꓡꓳꓸ ꓪꓴ ꓔꓯ ꓜꓽ ꓙꓲˍ ꓟ ꓗꓪ ꓮꓽ ꓟꓬꓹ ꓬꓰ ꓙ ꓔꓬ ꓥꓳ ꓐꓰ ꓐꓯ ꓔ ꓐꓷ꓿ ꓜꓽ ꓜꓽ ꓓꓳ ꓗꓸ ꓠꓯ ꓡꓽ ꓚꓸ ꓕꓲ ꓗꓶꓸ ꓓꓳ ꓗꓷ ꓠꓬ ꓠꓴ ꓜꓽ ꓗꓷ ꓟ ꓜꓽ ꓪꓴꓻ ꓡꓳꓸ ꓪꓴ ꓔꓯ ꓙꓲ ꓐ ꓡ ꓟ ꓬꓲ ꓢꓯꓼ ꓟꓬꓽ ꓠꓬꓲ ꓙꓳˍ ꓟ ꓪꓴꓸ ꓠꓬꓲ ꓣꓳ ꓦꓰꓼ ꓟ ꓘꓴꓽ ꓗꓪ ꓜꓽ ꓙꓲ ꓟꓽ ꓘꓴ ꓢꓷꓸ ꓦꓰꓼ ꓟ ꓠꓹ ꓟ ꓝꓮꓲ ꓟꓲꓽ ꓦꓲ ꓠꓹ ꓟ ꓕꓱ ꓡꓱ ꓫꓵꓽ ꓔꓯ ꓬꓲꓻ ꓙ ꓔꓳꓹ ꓙ ꓔꓬ ꓐꓷ꓿ ꓖꓳ ꓡꓱ ꓬꓲꓻ ꓙ ꓠꓬꓲ ꓣꓳ ꓧꓪꓽ ꓖꓳ ꓓꓱꓽ ꓗꓪ ꓧꓪꓸ ꓧꓪ ꓐꓰ ꓗꓷ ꓡꓰ ꓝꓲˍ ꓟ ꓠꓬ ꓞꓲꓼ ꓕꓲ ꓫꓵꓽ ꓥ ꓡꓳ꓿ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓟꓬꓽ ꓠꓬꓲ ꓪꓴꓽ ꓟꓴ ꓡꓰˍ ꓟ ꓗꓴꓷꓼ ꓗꓪ ꓠꓬ ꓡꓽ ꓚ ꓕꓲ ꓟ ꓔꓯ ꓗꓶꓸ ꓙꓲ ꓖꓴ ꓙꓳˍ ꓟ ꓠꓬ ꓞꓲꓼ ꓓꓳ ꓫꓵꓽ ꓕꓲ ꓟ ꓡꓰ ꓐꓰ ꓣꓱꓽ ꓔꓬ ꓟ ꓥ ꓡꓳ꓿ ꓣꓳ ꓟꓵꓽ ꓣꓳ ꓡꓳ ꓗꓪ ꓠꓬ ꓧꓶꓸ ꓕꓯ ꓓꓶꓽ ꓜꓶꓻ ꓗꓪ ꓐꓰ ꓠꓬꓲꓸ ꓠꓬꓲ ꓗꓪ ꓛꓲ ꓣꓱꓽ ꓔꓬ ꓟ ꓪꓴꓸ ꓠꓬꓲ ꓣꓳ ꓠꓬ ꓮꓽ ꓘꓶꓸ ꓙꓲˍ ꓟ ꓠꓬ ꓞꓲꓼ ꓔꓯ ꓣꓱꓽ ꓔꓬ ꓥꓳ꓿ ꓖꓳ ꓟ ꓪꓴꓸ ꓠꓬꓲ ꓣꓳ ꓟꓵꓽ ꓗꓪ ꓔꓬ ꓢꓴ ꓣꓳ ꓗꓳ ꓟꓵꓽ ꓗꓪ ꓔꓬ ꓢꓴ ꓠꓬ ꓧꓪꓽ ꓖꓳ ꓓꓱ ꓧꓪꓸ ꓧꓪ ꓐꓰ ꓜꓶꓻ ꓫꓵꓻ ꓟꓬ ꓫꓵ ꓢꓷ ꓞꓳ ꓙꓳ ꓢꓯꓸ ꓔꓬ ꓟ ꓔꓯ ꓣꓳ ꓡꓳꓸ ꓟꓳˍ ꓥꓳ꓿ ꓖꓳ ꓟ ꓡꓰ ꓐꓰ ꓝꓸ ꓢꓷ ꓣꓳ ꓠꓬ ꓧꓪꓽ ꓖꓳ ꓓꓱ ꓐꓱ ꓶ ꓙꓲ ꓖꓴ ꓙꓳˍ ꓟ ꓡꓽ ꓚ ꓞꓽ ꓬꓲ ꓕꓲ ꓟ ꓔꓯ ꓣꓱꓽ ꓓꓳ ꓬꓰ ꓡꓯ ꓓꓳ ꓓꓳ ꓬꓰ ꓡꓯ ꓣꓳ ꓐꓱ ꓶ ꓙꓲ ꓖꓴ ꓙꓳˍ ꓟ ꓠꓯꓸꓼ ꓗꓪ ꓣꓱꓽ ꓓꓳ ꓬꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓷꓸ ꓙ ꓟꓳ ꓙ ꓩꓴ ꓡ ꓥꓳ꓿ ꓮꓽ ꓙꓵ ꓢꓴ ꓧꓪꓸ ꓧꓪ ꓔꓬ꓿ ꓕꓲ ꓕꓲ ꓪꓽ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓲꓼ ꓡꓰ ꓮꓽ ꓙꓵ ꓢꓴ ꓧꓪꓸ ꓠꓯꓸ ꓠꓯꓸ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓸ ꓠꓯꓸ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲ ꓢ ꓙꓽ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓞꓳ ꓙꓳˍ ꓟ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ